ꓮꓽ ꓙꓵ ꓢꓴ ꓧꓪ ꓧꓪ ꓕꓱ ꓕꓲ ꓙꓵꓹ ꓘꓴ ꓞꓳ ꓚ ꓟꓲꓽ ꓔꓯ ꓐꓯ ꓟꓸ ꓖꓶˍ ꓟ ꓙꓲꓽ ꓗꓪ ꓠꓬ AD 600 ꓘꓳꓼ ꓐꓰ 700 ꓘꓳꓼ ꓠꓬꓲꓽ ꓗꓴꓸ ꓚ ꓗꓪ ꓟ ꓚ ꓟꓲꓽ ꓔꓯ ꓝꓸ ꓢꓷꓸ ꓐꓯ ꓟꓸ ꓖꓶ ꓓꓴ ꓥꓳ꓿ ꓕꓱ ꓕꓲ ꓙꓵꓹ ꓗꓪ ꓘꓴ ꓞꓳ ꓠꓯꓸꓼ ꓗꓪ ꓖꓪ ꓙꓱ ꓜꓲꓼ ꓓꓴ ꓓꓽ ꓟ ꓬꓰˍ ꓟ ꓚꓱꓹ ꓬꓲ ꓪꓴꓸ ꓠꓽ ꓠꓽ ꓓꓴ ꓬꓰ ꓡꓯ꓿ AD 680 ꓘꓳꓼ ꓐꓰ 681 ꓘꓳꓼ ꓠꓬꓲꓽ ꓗꓴꓸ ꓚ ꓗꓪ Third Council of Constantinople ꓐꓯˍ ꓟ ꓗꓳ-ꓢ-ꓔꓯ-ꓔꓲ-ꓠꓳ-ꓐꓯ ꓡꓳ ꓒꓱ ꓗꓪ ꓟ ꓢ ꓧꓪꓹ ꓕꓲ ꓧꓪꓹ ꓖꓪ ꓙꓱ ꓜꓲꓼ ꓓꓴ ꓐꓯˍ ꓟ ꓬꓲꓼ ꓐꓶꓽ꓿ ꓕꓱ ꓟ ꓠꓬ ꓘꓴ ꓞꓳ ꓠꓯꓸꓼ ꓗꓪ ꓖꓪ ꓙꓱ ꓜꓲꓼ ꓓꓴ ꓓꓽ ꓟ ꓫꓵꓽ ꓧꓪꓹ ꓕꓲ ꓧꓪꓹ ꓟ ꓥ ꓐꓷ ꓥ꓿ ꓕꓱ ꓟ ꓖꓪ ꓙꓱ ꓜꓲꓼ ꓓꓴ ꓗꓪ ꓠꓬ ꓟꓳ-ꓠꓳ-ꓔꓯ-ꓡꓲ-ꓔꓲ-ꓜꓲ ꓐꓯˍ ꓟ ꓢꓲ ꓒꓽ ꓬꓰ-ꓢꓴ ꓠꓬ ꓪꓴ-ꓢ ꓥ ꓟꓲ ꓥ꓾ ꓟꓲ ꓠꓯ ꓞꓳ ꓤ ꓥ ꓟꓲ ꓥ ꓟ ꓡꓰ ꓐꓰ ꓕꓲ ꓡꓰ ꓪꓴ-ꓢ ꓥ ꓟ ꓢꓲ ꓒꓽ ꓬꓰ-ꓢꓴ ꓓꓵꓽ ꓙꓽˍ ꓟ ꓠꓲꓹ ꓫꓵˍ ꓟ ꓐꓰ ꓟꓲ ꓠꓯ ꓞꓳ ꓤ ꓥ ꓟ ꓢꓲ ꓒꓽ ꓬꓰ-ꓢꓴ ꓓꓵꓽ ꓙꓽˍ ꓟ ꓠꓲꓹ ꓫꓵˍ ꓟ ꓠꓬ ꓕꓲ ꓫꓬꓼ ꓓꓰꓽ ꓥ ꓡꓳ꓾ ꓕꓲ ꓟ ꓓꓰꓽ ꓥ ꓡꓳ ꓐꓯˍ ꓟ ꓔꓯ ꓕꓱ ꓡꓱ ꓙꓲ ꓔꓬ ꓟ ꓠꓬ ꓕꓱ ꓡꓱ ꓘꓳꓹ ꓣꓴˍ ꓟ ꓠꓬ ꓟꓽ ꓜꓳꓽ꓾ ꓕꓱ ꓡꓱ ꓟꓸ ꓔ ꓟ ꓠꓬ ꓟꓽ ꓜꓳꓽ ꓐꓰ ꓕꓱ ꓡꓱ ꓐꓯ ꓡꓳ ꓣꓳ ꓫꓵꓽ ꓙꓳ ꓐꓷ꓿ ꓮ ꓡꓲꓳ ꓐꓯ ꓠꓬ ꓕꓱ ꓐꓱ ꓠꓬ ꓪꓴ-ꓢ ꓥ ꓟ ꓢꓲ ꓒꓽ ꓬꓰ-ꓢꓴ ꓓꓵꓽ ꓙꓽˍ ꓟ ꓐꓰ ꓟꓲ ꓠꓯ ꓞꓳ ꓤ ꓥ ꓟ ꓢꓲ ꓒꓽ ꓬꓰ-ꓢꓴ ꓓꓵꓽ ꓙꓽˍ ꓟ ꓠꓬ ꓕꓲ ꓟ ꓓꓰꓽ ꓥ ꓡꓳ ꓐꓰ ꓟꓸ ꓢꓴ ꓮꓽ ꓟꓬꓹ ꓙꓳ ꓐꓷ꓿ ꓖꓳ ꓟ ꓟꓸ ꓔꓴ ꓡ ꓟ ꓠꓬ ꓮꓽ-ꓟꓯ-ꓠꓲ-ꓬ ꓐꓰ ꓢꓲ-ꓣꓲ-ꓬ ꓟꓵꓽ ꓗꓪ AD 629 ꓘꓳꓼ ꓕꓯ ꓟꓸ ꓔꓴ ꓡ ꓟ ꓥ ꓐꓷ꓿ ꓖꓳ ꓡꓱ ꓢꓲ ꓠꓬꓲ ꓢꓲ ꓒꓽ ꓬꓰ-ꓢꓴ ꓠꓯꓸꓼ ꓗꓪ ꓟꓲ ꓠꓯ ꓞꓳ ꓤ ꓥ ꓟ ꓢꓲ ꓒꓽ ꓬꓰ-ꓢꓴˍ ꓐꓰ ꓪꓴ-ꓢ ꓥ ꓟ ꓢꓲ ꓒꓽ ꓬꓰ-ꓢꓴ ꓓꓵꓽ ꓙꓽˍ ꓟ ꓠꓲꓹ ꓫꓵˍ ꓟ ꓐꓯˍ ꓟ ꓠꓬꓲꓽ ꓫꓵꓽ ꓙꓳˍ ꓥ ꓐꓰ ꓘꓴ ꓞꓳ ꓠꓯꓸꓼ ꓗꓪ ꓕꓱ ꓡꓱ ꓟꓸ ꓫꓵꓽ ꓙꓳ ꓐꓷ꓿ ꓖꓪ ꓙꓱ ꓞꓰꓹ ꓫꓵꓽ ꓙꓳ ꓐꓷ꓿ ꓠꓱꓸ ꓐꓯꓼ ꓖꓪ ꓙꓱ ꓔ ꓟ ꓕꓲ ꓟ ꓠꓬ Quinisext Council ꓐꓯˍ ꓟ ꓥ ꓐꓷ꓿ Quinisext Council ꓐꓯˍ ꓟ ꓕꓱ ꓟ ꓠꓬ ꓕꓴ-ꓡꓳ ꓐꓯˍ ꓟ ꓡꓳ ꓒꓱ ꓗꓪ ꓖꓪ ꓙꓱ ꓫꓬꓼ ꓐꓷ ꓥ꓿ AD 692 ꓘꓳꓼ ꓕꓯ ꓖꓪ ꓙꓱ ꓐꓷ꓿ ꓖꓳ ꓡꓱ ꓥ ꓟꓲ ꓕꓱ ꓟ ꓖꓪ ꓙꓱ ꓜꓲꓼ ꓓꓴ ꓕꓱ ꓟ ꓔꓯ ꓘꓴ ꓞꓳ ꓠꓯꓸꓼ ꓗꓪ ꓟ ꓖꓪ ꓙꓱ ꓜꓲꓼ ꓓꓴ ꓓꓽ ꓟ ꓟꓬꓱꓺ ꓗꓪ ꓠꓬ ꓟꓽ ꓗꓷ ꓐꓷ꓿ ꓖꓳ ꓟ ꓡꓰ ꓐꓰ ꓕꓲ ꓡꓰ Eastern Orthodox Church ꓐꓯˍ ꓟ ꓐꓶꓽ ꓓꓳ ꓕꓲ ꓛꓱꓽ ꓗꓪ ꓟ ꓮꓳ-ꓔꓳ-ꓓꓳ-ꓢꓲ ꓘꓴ ꓞꓳ ꓥ ꓟꓲ ꓕꓱ ꓟ ꓔꓯ ꓖꓪ ꓙꓱ ꓜꓲꓼ ꓓꓴ ꓓꓽ ꓟ ꓟꓽ ꓢꓳꓼ ꓐꓷ꓿ ꓮ ꓡꓲ ꓔ ꓠꓲ ꓕꓱ ꓡꓰ ꓟꓽ ꓢꓳꓼ ꓥ ꓐꓯ ꓠꓬ ꓕꓱ ꓗꓪ ꓖꓪ ꓙꓱ ꓜꓲꓼ ꓓꓴ ꓗꓪ ꓠꓬ ꓖꓪ ꓙꓱ ꓜꓲꓼ ꓓꓴ ꓑ ꓕꓲ ꓗꓪ ꓔꓬ ꓟ ꓞꓳ ꓘꓹ ꓘꓹ ꓐꓲ ꓶ꓾ ꓟꓵꓽ ꓐꓲ ꓶ꓾ ꓣꓱꓽ ꓬꓰˍ ꓟ ꓔꓶ ꓙꓱꓽ꓾ ꓣꓱꓽ ꓬꓰˍ ꓟ ꓙꓵꓽ ꓗ ꓡꓲꓽ ꓒꓲꓼ ꓚꓱꓹ ꓔꓯ ꓖꓪ ꓙꓱˍ ꓟ ꓥ ꓐꓷ ꓢꓷꓸ ꓠꓲ ꓟꓵꓽ ꓗꓳꓹ ꓓꓵ ꓓꓵ ꓐꓲ ꓶ ꓖꓪ ꓙꓱˍ ꓟ ꓟꓽ ꓥ ꓟ ꓪꓴꓸ ꓠꓬꓲ ꓠꓲ ꓕꓱ ꓟ ꓠꓬ ꓘꓴ ꓞꓳ ꓠꓯꓸꓼ ꓗꓪ ꓟ ꓖꓪ ꓙꓱ ꓜꓲꓼ ꓓꓴ ꓓꓽ ꓟ ꓟꓬꓱꓺ ꓗꓪ ꓟꓽ ꓗꓷˍ ꓟ ꓥ ꓐꓷ꓿ ꓖꓳ ꓕꓲ ꓙꓵꓹ AD 600 ꓘꓳꓼ ꓐꓰ 800 ꓘꓳꓼ ꓠꓬꓲꓽ ꓗꓴꓸ ꓚ ꓗꓪ ꓟꓬꓱꓺ ꓙꓳˍ ꓟ ꓟꓲ ꓓꓳꓽ ꓙꓳˍ ꓟ ꓠꓬ ꓮꓸ ꓫꓵ ꓥꓯ ꓐꓯˍ ꓠꓬ ꓟꓳ-ꓠ-ꓢꓲ-ꓔꓲ-ꓢꓲ-ꓢꓲ ꓐꓯˍ ꓟ ꓕꓲ ꓞꓲꓼ ꓡꓱꓸꓼ ꓔꓯ ꓪꓴ-ꓢ ꓠꓯꓸꓼ ꓗꓪ ꓡꓱꓼ ꓙꓱ ꓢꓲ ꓠꓲ ꓢꓲ ꓡꓲ ꓐꓲ ꓔꓬ ꓢꓷ ꓪꓽ ꓘꓴˍ ꓟ ꓜꓴꓻ ꓕꓲ ꓡꓱ ꓫꓵꓽ ꓜꓴ ꓮꓽ ꓟꓬꓹ ꓙꓳˍ ꓟ ꓟꓬꓱꓺ ꓮꓽ ꓘꓶꓸ ꓙꓳ ꓐꓷ꓿ ꓕꓲ ꓖ ꓡꓰ ꓕꓲ ꓖ ꓗꓪ ꓕꓲ ꓡꓱ ꓫꓵꓽ ꓪꓽ ꓘꓴˍ ꓟ ꓢꓯꓼ ꓕꓵꓼˍ ꓟ ꓜꓴ ꓮꓽ ꓟꓬꓹ ꓙꓳ ꓐꓷ꓿ ꓖꓳ ꓕꓲ ꓙꓵꓹ ꓗꓪ ꓩꓴ ꓤ ꓫꓵ ꓤ ꓙꓳ ꓢꓴ ꓖꓳ ꓟ ꓡꓰ ꓟꓽ ꓞꓲ ꓗꓴꓷꓼ ꓔꓯ ꓙꓵꓽ ꓢꓴ ꓟꓵꓽ ꓔꓯ ꓙꓵꓽ ꓢꓴ ꓢꓲꓽ ꓒ ꓐꓴ ꓠꓬ ꓕꓱ ꓡꓱ ꓫꓵꓽ ꓢꓲ ꓡꓲ ꓐꓲ ꓔꓬ ꓢꓷ ꓪꓽ ꓘꓴ ꓢꓴ ꓐꓴ ꓐꓱ ꓶ ꓦꓲ ꓮꓽ ꓟꓬꓹ ꓕꓱ ꓡꓰ ꓫꓬꓹ ꓖꓶ ꓫꓵꓽ ꓙꓳ ꓐꓷ꓿ ꓟꓬꓽ ꓠꓬꓲ ꓐꓷ ꓠꓬꓲ ꓳ-ꓣꓳ-ꓑ ꓕꓲ ꓛꓱꓽ ꓔꓯ ꓢꓲ ꓠꓬ ꓐꓯ-ꓠꓯ-ꓓꓲ ꓮꓽ ꓠꓴ-ꓢꓲ-ꓬ ꓐꓯˍ ꓟ ꓠꓴ-ꓢꓲ-ꓬ ꓡꓳ ꓒꓱ ꓗꓪ ꓚꓳ ꓐꓯ-ꓠꓯ-ꓓꓲ ꓐꓯˍ ꓟ ꓕꓱ ꓕꓲ ꓣꓳ ꓠꓬ ꓮꓽ ꓘꓶꓸ ꓟꓬꓱꓺ ꓙꓳˍ ꓟ ꓟꓲ ꓓꓳꓽ ꓙꓳˍ ꓟ ꓜꓴ ꓗ ꓡ ꓐꓷ꓿ ꓕꓱ ꓡꓰ ꓢꓲ ꓡꓲ ꓐꓲ ꓔꓬ ꓢꓷ ꓪꓽ ꓘꓴ ꓢꓴ ꓜꓴ ꓐꓯˍ ꓟ ꓟꓸ ꓘꓶ ꓐꓯˍ ꓟ ꓡꓳ ꓟꓲ ꓥꓳ ꓗꓪ ꓚꓳ ꓠꓯ ꓬꓲꓼ ꓔꓯ ꓐꓯˍ ꓟ ꓕꓱ ꓡꓱ ꓫꓵꓽ ꓜꓴ ꓐꓴ ꓠꓽ ꓠꓲ ꓮ ꓗꓪ ꓛꓲ ꓛꓲ ꓕꓱ ꓡꓰ ꓔꓬ ꓡ ꓐꓷ꓿ ꓬꓲ ꓪꓽ ꓐꓱ ꓶ ꓦꓲ ꓥ ꓟꓲ ꓮ ꓗꓪ ꓛꓲ ꓛꓲ ꓫꓬꓼ ꓐꓷ꓿ ꓮ ꓡꓲ ꓔ ꓠꓯ ꓕꓱ ꓕꓲ ꓘꓴꓸ ꓗꓪ ꓕꓱ ꓡꓱ ꓫꓵꓽ ꓢꓲ ꓡꓲ ꓐꓲ ꓔꓬ ꓢꓷ ꓪꓽ ꓘꓴˍ ꓟ ꓜꓴ ꓗꓪ ꓞꓳ ꓤ ꓠꓬ ꓮꓽ ꓘꓶꓸ ꓓꓵꓽ ꓠꓲꓹ ꓫꓵˍ ꓥꓯ ꓐꓯˍ ꓠꓬ ꓖꓳ ꓕꓲ ꓙꓵꓹ ꓗꓪ ꓖꓳ ꓕꓲ ꓘꓴꓸ ꓗꓪ ꓓꓵꓽ ꓢꓴ ꓠꓬ ꓢꓷꓸ ꓠꓲꓹ ꓕꓳ ꓶ ꓔꓯ ꓮꓽ ꓔꓳ ꓔꓳ ꓢꓳ ꓪˍ ꓟ ꓪꓴꓸ ꓠꓬꓲ ꓠꓲ ꓕꓱ ꓕꓲ ꓘꓴꓸ ꓗꓪ ꓓꓵꓽ ꓫꓬꓼ ꓮꓽ ꓟꓬꓹ ꓙꓳ ꓐꓷ꓿ ꓢꓷꓸ ꓠꓲꓹ ꓢꓳ ꓪ ꓠꓹ ꓟ ꓐꓱ ꓶ ꓟꓬꓽ ꓠꓬꓲ ꓓꓵꓽ ꓙꓽ ꓢꓷꓸ ꓠꓲ ꓕꓱ ꓕꓲ ꓘꓴꓸ ꓗꓪ ꓢꓳ ꓫꓬꓼ ꓐꓷ ꓓꓵꓽ ꓫꓬꓼ ꓐꓷ꓿ ꓖꓳ ꓟ ꓑꓳꓸ ꓓꓴ ꓠꓲ ꓖꓳ ꓕꓲ ꓙꓵꓹ ꓗꓪ ꓕꓱ ꓡꓰ ꓞꓳ ꓤ ꓬꓲ ꓜꓴ ꓬꓲ ꓟꓯꓼ ꓔꓬ ꓢꓷꓸ ꓠꓲ ꓬꓲˍ ꓟ ꓟꓬꓱꓽ ꓠꓯꓸꓼ ꓗꓪ ꓠꓬ ꓢꓲ ꓡꓲ ꓐꓲ ꓔꓬ ꓢꓷꓸ ꓪꓽ ꓘꓴˍ ꓟ ꓜꓴ ꓐꓴ ꓠꓬ ꓟꓽ ꓓ ꓟꓬꓱꓺ ꓙꓳˍ ꓟ ꓟꓲ ꓓꓳꓽ ꓙꓳˍ ꓟ ꓜꓴ ꓐꓴ ꓥ ꓐꓷ꓿ ꓕꓱ ꓟ ꓠꓬ ꓬꓳ-ꓣꓳ-ꓑ ꓕꓲ ꓛꓱꓽ ꓔꓯ ꓢꓲ ꓗꓪ ꓚꓱꓹ ꓥ ꓢꓲ ꓠꓲ ꓐꓶꓽ ꓓꓳ ꓕꓲ ꓛꓱꓽ ꓔꓯ ꓢꓲ ꓮꓽ-ꓫꓸ ꓕꓲ ꓛꓱꓽ ꓔꓯ ꓢꓲ ꓗꓪ ꓟ ꓢꓲ ꓡꓲ ꓐꓲ ꓔꓬ ꓢꓷꓸ ꓪꓽ ꓘꓴˍ ꓟ ꓬꓲ ꓔꓶꓸ ꓟꓬꓱꓺ ꓙꓳˍ ꓟ ꓕꓲ ꓔꓶꓸ ꓠꓬ ꓮ ꓡꓲ ꓘꓴ ꓥ ꓐꓯˍ ꓠꓬ ꓢꓲ ꓠ ꓪꓽ ꓚꓲ ꓗꓪ ꓟ ꓢꓲ ꓡꓲ ꓐꓲ ꓔꓬ ꓢꓷꓸ ꓪꓽ ꓘꓴˍ ꓟ ꓜꓴ ꓐꓴ ꓐꓱ ꓶ ꓫꓬꓻ ꓦ ꓔ ꓟ ꓪꓽ ꓘꓴ ꓔꓶꓸ ꓥ ꓐꓷ꓿ The Ladder of Divine Ascent ꓐꓯˍ ꓟ ꓔꓯ ꓥ ꓟꓲ ꓔꓲ ꓒ ꓙꓳ ꓗꓷ-ꓡꓲ-ꓟ-ꓗꓴ ꓐꓯ ꓢꓴ ꓟ ꓡꓰ 600 ꓘꓳꓼ ꓛꓲ ꓗ ꓡꓰ ꓗ ꓙꓲ ꓗꓪ ꓐꓳ ꓦ ꓟ ꓕꓶꓽ ꓑꓶ ꓙꓳˍ ꓐꓷ꓿ ꓖꓳ ꓟ ꓠꓬ ꓬꓲ ꓪꓽ ꓛꓳ ꓚꓱꓹ ꓚꓱꓹ ꓔꓯ ꓢꓯꓼ ꓟꓵˍ ꓟ ꓥ ꓡꓳ꓿ ꓖꓳ ꓟ ꓡꓰ ꓐꓰ ꓕꓲ ꓡꓰ ꓳ-ꓓꓳ-ꓓꓳ-ꓢ ꓘꓳ ꓞꓳ ꓠꓯꓸꓼ ꓗꓪ ꓥ ꓟꓲ ꓖꓳ ꓕꓲ ꓙꓵꓹ ꓗꓪ ꓖꓳ ꓡꓰ ꓢꓲ ꓡꓲ ꓐꓰ ꓔꓬ ꓢꓲ ꓪꓽ ꓘꓴˍ ꓟ ꓜꓴꓽ ꓐꓯˍ ꓟ ꓟꓸ ꓐꓯˍ ꓟ ꓪꓽ ꓘꓴ ꓢꓴ ꓔꓲ ꓒ ꓐꓴ ꓔꓲ ꓟ ꓐꓴ ꓕꓱ ꓡꓱ ꓫꓵꓽ ꓮꓽ ꓟꓬꓹ ꓕꓱ ꓡꓱ ꓙꓳ ꓐꓷ꓿ ꓐꓯ-ꓜ-ꓔꓲ ꓮꓲ-ꓑ-ꓣ ꓐꓯˍ ꓟ ꓐꓯ-ꓜ-ꓔꓲ ꓪꓸ ꓔꓲ ꓐꓴ ꓠꓬ ꓳ-ꓓꓳ-ꓓꓳ-ꓢ ꓘꓳ ꓞꓳ ꓠꓯꓸꓼ ꓗꓪ ꓕꓱ ꓡꓱ ꓫꓵꓽ ꓢꓲ ꓡꓲ ꓐꓰ ꓔꓬ ꓢꓲ ꓪꓽ ꓘꓴ ꓔꓶꓸ ꓮꓽ ꓟꓬꓹ ꓔꓯ ꓪꓸ ꓔꓲ ꓐꓴ ꓡꓰ ꓫꓬꓹ ꓖꓶ ꓐꓷ꓿ ꓟꓸ ꓮ ꓔꓳ ꓢꓲ ꓐꓯˍ ꓟ ꓮ ꓔꓳ ꓢꓲ ꓪꓽ ꓚꓲ ꓗꓪ ꓡꓰ ꓠꓲ ꓙꓲ ꓙꓲ ꓪꓴꓽˍ ꓟ ꓦꓲ ꓠꓬꓲꓽ ꓞꓲ ꓟ ꓛꓲ ꓕꓱ ꓡꓱ ꓫꓬꓹ ꓢꓲ ꓠꓲ ꓢꓲ ꓡꓲ ꓐꓰ ꓔꓬ ꓢꓲ ꓪꓽ ꓘꓴˍ ꓟ ꓔꓲ ꓒ ꓜꓴ ꓐꓴ ꓐꓰ ꓶ ꓕꓱ ꓡꓱ ꓫꓬꓹ ꓫꓬꓹ ꓐꓷ꓿ ꓖꓳ ꓕꓲ ꓙꓵꓹ ꓗꓪ ꓠꓬ ꓕꓱ ꓡꓱ ꓢꓲ ꓡꓲ ꓐꓰ ꓔꓬ ꓢꓲ ꓪꓽ ꓘꓴˍ ꓟ ꓬꓲ ꓜꓴ ꓬꓲ ꓟꓯꓼ ꓠꓬ ꓮ ꓡꓲ ꓕꓲ ꓘꓳꓸ ꓗꓪ ꓥ ꓟꓲ ꓟꓬꓱꓺ ꓮꓽ ꓘꓶꓸ ꓙꓳ ꓢꓲ ꓠꓲ ꓢꓳꓸ ꓤ ꓟꓬꓹ ꓠꓬ ꓕꓱ ꓡꓱ ꓫꓵꓽ ꓒꓬꓱꓼ ꓠꓲꓹ ꓫꓵˍ ꓟ ꓙꓲꓻ ꓥ ꓐꓷ ꓥ꓿ ꓕꓱ ꓟ ꓠꓬ ꓘꓳ ꓞꓳ ꓠꓯꓸꓼ ꓗꓪ ꓟ AD 600 ꓘꓳꓼ ꓐꓰ 700 ꓘꓳꓼ ꓠꓬꓲꓽ ꓗꓴꓸ ꓚ ꓗꓪ ꓟ ꓚ ꓟꓲꓽ ꓥ ꓡꓳ꓿ ꓝꓸ ꓢꓲ ꓮ ꓟꓶ ꓔꓲꓽ ꓫꓵꓽ ꓠꓽ ꓗꓪ ꓥ ꓟꓲ ꓚ ꓟꓸ ꓖꓶ ꓓꓴ ꓥꓳ꓿